ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓕꓲ ꓠꓬꓲ ꓗꓪ ꓣꓳ ꓐꓴ ꓐ ꓙ ꓪ ꓟꓽ ꓠꓬ ꓢꓲꓽ ꓫꓬ ꓕꓳ ꓶ ꓵˍ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓐꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓞꓳ ꓔꓯ ꓢꓲ-ꓢꓲ-ꓡꓲ-ꓬ ꓮꓸ ꓔꓴ ꓡꓰ ꓵ ꓟ ꓗꓷ ꓩꓴ ꓡ ꓥꓳ꓿ ꓮꓽ ꓙꓵ ꓢꓴ ꓠꓬꓲꓸ ꓠꓬꓲ ꓟ ꓢꓲꓽ ꓫꓬ ꓕꓳ ꓶ ꓞꓳ ꓔꓯ ꓠꓽ ꓠꓹ ꓢꓲ ꓠꓬꓲ ꓕꓲ ꓠꓬꓲ ꓡꓱꓸ ꓐꓱ ꓶ ꓢꓯꓼ ꓪꓽ ꓣꓳ ꓓꓴ ꓬꓲ ꓡꓯ꓿ ꓢꓲ ꓡꓲ ꓓꓴ ꓧꓪ ꓢꓴ ꓔꓯ ꓒꓳꓹ ꓖꓶˍ ꓟ ꓟꓽ-ꓘꓳ ꓕꓳ ꓶ 8 ꓕꓱ 11 ꓞꓲ ꓗꓪ ꓐꓰ 13 ꓞꓲ ꓗꓪ ꓛꓲ ꓥ ꓡꓳ꓿ ꓒ-ꓡꓲ-ꓢꓷ ꓐꓴ ꓠꓬ ꓬꓰ-ꓢꓴ ꓔꓯ ꓡ ꓢꓲ ꓬꓲ ꓔꓯ ꓫꓵꓽ ꓠꓬꓲ ꓠꓹ ꓟ ꓟꓴꓽ ꓗꓪ ꓗꓪ ꓐꓰ ꓢꓷꓸ ꓡꓰ ꓓꓴ ꓕꓲ ꓟ ꓟꓳꓸ ꓖꓶ ꓡꓰ ꓐꓰ ꓔꓬ ꓡꓳ꓿ ꓬꓲ ꓠꓽ ꓢꓰꓼ ꓓꓽ ꓟ ꓦ ꓢꓲ ꓕꓱ ꓕꓲ ꓜꓶ ꓢꓴ ꓠꓬ ꓮꓸ ꓫꓵ ꓪꓴꓸ ꓠꓬꓲ ꓢꓷꓸ ꓡꓰ ꓓꓴ ꓧꓪꓸ ꓡ꓿ ꓠꓴ ꓪꓽ ꓔꓯ ꓥꓪ ꓔꓱꓹ ꓔꓱꓹꓼ ꓐꓰ ꓖꓶˍ ꓠꓬꓲ ꓕꓱ ꓕꓲ ꓜꓶ ꓢꓴ ꓔꓯ ꓮꓸ ꓫꓵ ꓢꓷꓸ ꓡꓰ ꓓꓴˍ ꓟꓲ ꓟꓽ ꓖꓶ ꓐꓰ ꓖꓶˍ ꓡꓳ꓿ ꓖꓳ ꓡꓱ ꓢꓲ ꓬꓲ ꓪꓽ ꓐꓰ ꓦ ꓗꓷ ꓢꓲ ꓡꓲ ꓜꓶꓽ ꓢꓲ ꓘꓳ ꓐꓽ ꓢꓲ ꓗꓪ ꓙꓰˍ ꓡꓳ꓿ꓟꓶ ꓦ ꓦ ꓡ ꓐꓱ ꓟꓲ ꓥꓪ ꓵ ꓠꓱ ꓗꓹ ꓟꓶ ꓞꓹ ꓐ ꓡ ꓝꓲ ꓠꓲ ꓫꓵ ꓔꓬ ꓞꓹ ꓟꓬ ꓝꓲ ꓢꓲ ꓟꓵ ꓛꓱ ꓟꓵ ꓗꓹ ꓗꓷ ꓡꓰ ꓟꓲ ꓥꓪ ꓵ ꓠꓱ ꓐ ꓐ ꓥꓪ ꓔꓯ ꓠꓴ ꓡꓰ ꓖ ꓖꓶ ꓙ ꓡꓯ ꓟꓶ ꓦ ꓦ ꓟꓲ ꓟꓶ ꓞꓹ ꓐ ꓟꓲ ꓮꓽ ꓙꓵ ꓟ ꓕꓯ ꓢꓲ ꓠꓴ ꓗꓪ ꓫꓵ ꓢꓲ ꓒꓬꓱ ꓡ ꓟ ꓪꓴꓸ ꓠꓬꓲ ꓥꓪ ꓠꓲꓹ ꓗꓪ ꓫꓵ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓔꓯ ꓘꓳ ꓣꓴ ꓟꓶ ꓠꓹ ꓟ ꓬꓲ ꓙ ꓡꓯ꓿ ꓠꓲꓹ ꓟ ꓫꓵꓻ ꓢꓲ ꓠꓴ ꓤ ꓠꓱ ꓥꓪ ꓔꓯ ꓘꓳ ꓣꓴ ꓙ ꓖꓶ ꓠꓬ ꓥꓪ ꓠꓲꓹ ꓘꓪ ꓫꓵ ꓟꓶ ꓦ ꓡꓬ ꓕꓯ ꓟꓲ ꓟꓲ ꓣꓳ ꓖꓶ ꓬꓲ ꓙꓽ ꓢ ꓔꓯ ꓖꓶ ꓓꓳ ꓢꓴ ꓪꓴ-ꓢ ꓡꓰ ꓝꓲ ꓔ ꓟ ꓙ ꓖꓴ ꓗꓪ ꓐꓰ ꓠꓴ ꓧꓹ ꓙꓽ ꓟꓲ ꓬꓲ ꓟ ꓡꓳ ꓗꓷ ꓕꓲ ꓞꓲ ꓠꓴ ꓔꓯ ꓠꓲꓹ ꓠꓵ ꓪꓴ-ꓢ ꓚꓳ ꓬꓲ ꓔꓯ ꓠꓴ ꓟ ꓙ ꓜꓽ ꓟꓲ ꓪꓴ-ꓢ ꓠꓲ ꓡꓶ ꓟ ꓛꓳ ꓕ ꓬꓰ ꓪꓴ-ꓢ ꓬꓲ ꓚ ꓔꓲ ꓣꓳ ꓐꓱ ꓶ ꓫꓵꓻ ꓙ ꓠꓹ ꓟ ꓖꓶ ꓗꓷꓳ꓿ ꓪꓴ-ꓢ ꓠꓵ ꓠꓲ ꓣꓱꓽ ꓛꓰ ꓑꓶ ꓓꓴ ꓣꓳ ꓠꓬ ꓬꓰ-ꓢꓴ ꓐꓲ ꓕꓲ ꓪꓽ ꓙꓲ ꓪꓽ ꓙꓳ꓿ ꓖꓳ ꓡꓱ ꓠꓬꓲ ꓠꓲ ꓪꓴꓽ ꓪ ꓡꓰ ꓪꓴ-ꓢ ꓠꓲ ꓡꓴ ꓛꓳ ꓢꓴ ꓠꓬ ꓢꓲ ꓡꓲ ꓗꓹ ꓛꓲ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠꓹ ꓡꓳ ꓢꓲ ꓠꓴ ꓐꓲ ꓧꓹ ꓙꓬ ꓟꓲ ꓥꓪ ꓔꓯ ꓠꓲ ꓠꓵ ꓫꓵꓻ ꓤ ꓙ ꓗꓴ ꓕꓲ ꓞꓲ ꓠꓴ ꓡꓯ ꓒꓯꓹ ꓗꓪ꓾ ꓕꓲ ꓞꓲ ꓠꓴ ꓡꓯ ꓒꓯꓹ ꓗꓪ꓿ ꓝꓮꓲ ꓝꓸ ꓢꓲ ꓠꓲ ꓒꓳ-ꓡꓳ ꓬꓰ ꓟꓲ ꓡꓰ ꓘꓴ ꓜꓲ ꓞꓳ ꓝꓸ ꓟꓲ ꓙꓴ ꓔꓯ ꓟꓳꓼ ꓐꓯ ꓟ ꓖꓶ ꓩꓴ ꓡ ꓥꓳ꓿ RVA ꓡꓲ-ꓢꓴ ꓢꓯꓼ ꓔꓯ ꓠꓽ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓳ ꓣꓴ ꓢꓳ ꓚ ꓟꓲ ꓗꓪ ꓐꓰ ꓣꓳ-ꓟ ꓗꓴꓷꓼ ꓗꓪ ꓙꓲ-ꓢꓴ ꓢꓲ ꓤ ꓗꓳ ꓡꓳ ꓗꓪ ꓐꓰ ꓪꓸ ꓔꓲ ꓒꓬꓱꓼ ꓡ ꓢꓴ ꓗꓳ-ꓢꓲ-ꓔ-ꓔꓲ ꓓꓽ ꓖꓶ ꓙꓱ ꓔꓯ ꓚ ꓟꓸ ꓖꓶ ꓓꓴ ꓥꓳ꓿ AD 305 ꓘꓳꓼ ꓕꓯ ꓣꓳ-ꓟ ꓗꓴꓷꓼ ꓔꓯ ꓙꓵꓽ ꓢꓴ ꓠꓬ ꓓꓲ-ꓳ-ꓗꓷ-ꓡꓰ-ꓢꓲ-ꓬ ꓐꓰ ꓟꓯ-ꓢꓲ-ꓟ ꓐꓴ ꓠꓬꓲꓽ ꓪꓽ ꓥ ꓡꓳ꓿ ꓣꓳ-ꓟ ꓗꓴꓷꓼ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓠꓬ ꓪꓸ ꓔꓲ ꓣꓱꓽ ꓢꓲ ꓠꓬꓲ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓬꓲ ꓛꓲ ꓲ-ꓐ-ꓬ-ꓗ-ꓡ-ꓣꓴ-ꓢ ꓔꓯ ꓙꓵꓽ ꓝꓲˍ ꓟ ꓥ ꓡꓳ꓿ ꓐꓶꓽ ꓓꓳ ꓕꓲ ꓛꓱꓽ ꓗꓪ ꓠꓬ ꓟꓯ-ꓢꓲ-ꓟ ꓬꓲ ꓛꓲ ꓗꓳ-ꓢ-ꓔ-ꓔꓲ-ꓬꓴ ꓘꓳ-ꓡꓳ-ꓣꓴ-ꓢ ꓙꓲˍ ꓟ ꓥ ꓡꓳ꓿ ꓕꓲ ꓘꓳꓼ ꓐꓲ ꓡꓰˍ ꓟ ꓙꓵꓻ ꓕꓯ ꓠꓬ ꓲ-ꓐ-ꓬ ꓗꓳ-ꓢ-ꓔ-ꓔꓲ-ꓬꓴ ꓘꓳ-ꓡꓳ-ꓣꓴ-ꓢ ꓬꓲ ꓛꓲ ꓬꓲ ꓤ ꓥ ꓟ ꓗꓳ-ꓢ-ꓔ-ꓔꓲ ꓠꓬ ꓪꓸ ꓔꓲ ꓒꓬꓱꓼ ꓡ ꓢꓲ ꓠꓬꓲ ꓣꓳ-ꓟ ꓗꓴꓷꓼ ꓔꓯ ꓙꓵꓽˍ ꓟ ꓥ ꓡꓳ꓿ ꓪꓸ ꓔꓲ ꓗꓳ-ꓢ-ꓔ-ꓔꓲ ꓠꓬ ꓢ-ꓐꓲ-ꓬ ꓗꓴꓷꓼ ꓗꓪ ꓦꓵꓻ ꓗꓷ ꓢꓴ ꓥ ꓡꓳ꓿ ꓬꓲ ꓪꓸ ꓔꓲ ꓒꓬꓱꓼ ꓡ ꓟ ꓙꓵꓻ ꓕꓯ 32 ꓘꓳꓼ ꓓꓰꓽ ꓙꓳˍ ꓟ ꓥ ꓡꓳ꓿ ꓟꓯ-ꓢꓲ-ꓟ ꓠꓲꓹ ꓤ ꓥ ꓟ ꓟꓯ-ꓢꓲ-ꓔꓲ-ꓣꓴ-ꓢ ꓠꓬ ꓲ-ꓔꓲ-ꓡꓲ ꓗꓴꓷꓼ ꓐꓰ ꓮ-ꓩꓵ-ꓣꓲ-ꓗ ꓗꓴꓷꓼ ꓔꓯ ꓬꓲ ꓚꓲ ꓛꓬ ꓪꓸ ꓔꓲ ꓙꓵꓽ ꓪ ꓘꓳ ꓣꓴ ꓢꓲ ꓠꓬꓲ ꓙꓲˍ ꓟ ꓥ ꓡꓳ꓿ ꓪꓸ ꓔꓲ ꓗꓳ-ꓢ-ꓔ-ꓔꓲ ꓠꓬ ꓬꓲ ꓟꓯꓼ ꓜꓴ ꓔꓯ ꓧꓳꓽ ꓢꓲ ꓠꓬꓲ ꓲ-ꓔꓲ-ꓡꓲ ꓗꓴꓷꓼ ꓔꓯ ꓟꓯꓼ ꓢꓰꓼ ꓠꓹ ꓟ ꓐꓱ ꓶ ꓟꓯꓼ ꓓꓶꓽ ꓠꓹ ꓟ ꓐꓱ ꓶ ꓙꓲˍ ꓟ ꓙꓵꓻ ꓕꓯ ꓲ-ꓔꓲ-ꓡꓲ ꓗꓴꓷꓼ ꓔꓯ ꓙꓵꓽ ꓢꓴ ꓪꓸ ꓔꓲ ꓟꓯ-ꓢꓲ-ꓔꓲ ꓔꓯ ꓧꓪꓸ ꓡꓰˍ ꓟ ꓥ ꓡꓳ꓿ ꓖꓳ ꓗꓸ ꓠꓯ ꓪꓸ ꓔꓲ ꓗꓳ-ꓢ-ꓔ-ꓔꓲ ꓠꓬ ꓣꓳ-ꓟ ꓗꓴꓷꓼ ꓗꓪ ꓡꓽ ꓙꓰˍ ꓟ ꓥ ꓡꓳ꓿ ꓘꓴ ꓢꓳ ꓚ ꓟꓲꓽ ꓔꓯ ꓬꓲ ꓪꓴꓸ ꓓꓽ ꓪꓴꓸ ꓐꓳ ꓢꓴ ꓥ ꓟ ꓲ-ꓢꓲ-ꓐꓬꓴ-ꓢꓲ ꓡꓰ ꓐꓳ ꓔ ꓟ ꓕꓳ ꓶ ꓗꓪ ꓠꓬ ꓗꓳ-ꓢ-ꓔ-ꓔꓲ ꓠꓬ ꓟꓯꓼ ꓟꓽ ꓢꓰꓼ ꓟꓯꓼ ꓟꓽ ꓓꓶꓽ ꓡꓰˍ ꓢꓲꓽ ꓧꓶꓸ ꓕꓯ ꓕꓲ ꓟꓶꓼ ꓘꓶꓼ ꓘꓴꓽ ꓗꓪ ꓟꓴꓽ ꓗꓪ ꓗꓪ ꓡꓳꓸ ꓠꓬꓹ ꓕꓯ ꓡꓯꓼ ꓐꓳ ꓔꓶꓸ ꓓꓴ ꓐꓬꓱꓽ ꓔꓯ ꓡꓳꓸ ꓟꓳꓻ ꓪ ꓟ ꓟꓲꓽ ꓥ ꓡꓳ꓿ ꓡꓯꓼ ꓐꓳ ꓔꓶꓸ ꓓꓴ ꓐꓬꓱꓽ ꓒ ꓕꓲ ꓗꓪ ꓠꓬ ꓧꓪꓸ ꓡꓰˍ ꓟ ꓐꓯˍ ꓟ ꓕꓳ ꓶ ꓐꓳ ꓔ ꓟ ꓔꓯ ꓡꓳꓸ ꓟꓳꓻˍ ꓟ ꓥ ꓡꓳ꓿ ꓖꓳ ꓗꓸ ꓠꓯ ꓟꓴꓽ ꓗꓪ ꓗꓪ ꓐꓰ ꓬꓲ ꓢꓯꓼ ꓓꓳ ꓡ ꓟ ꓠꓬ ꓣꓳ-ꓟ ꓟꓯꓼ ꓜꓴ ꓗꓪ ꓣꓱꓽˍ ꓟ ꓠꓬꓹ ꓐꓬꓱꓽ ꓜꓱꓻ ꓐꓬꓱꓽ ꓔꓯ ꓣꓴ ꓗꓷ ꓢꓲ ꓠꓬꓲ ꓡꓯꓼ ꓐꓳ ꓔꓶꓸ ꓓꓴ ꓐꓬꓱꓽ ꓔꓯ ꓣꓱꓽ ꓢꓲ ꓠꓬꓲ ꓟꓯꓼ ꓢꓰꓼ ꓟꓯꓼ ꓓꓶꓽ ꓠꓹ ꓟ ꓐꓱ ꓶ ꓐꓯ ꓔ ꓟ ꓐꓯ ꓘꓶꓽ ꓔꓯ ꓠ ꓡꓳꓹ ꓪ ꓗꓷꓳ꓿ ꓖꓳ ꓗꓸ ꓠꓯ ꓪꓸ ꓔꓲ ꓗꓳ-ꓢ-ꓔ-ꓔꓲ ꓠꓬ ꓟꓯꓼ ꓜꓲꓽ ꓒ ꓥ ꓟ ꓟꓯ-ꓢꓲ-ꓔꓲ-ꓣꓴ-ꓢ ꓔꓯ ꓟꓯꓼ ꓢꓰꓼ ꓠꓹ ꓟ ꓟꓯꓼ ꓓꓶꓽ ꓠꓹ ꓟ ꓐꓱ ꓶ ꓙꓰ ꓡꓰˍ ꓟ ꓥ ꓡꓳ꓿ ꓪꓸ ꓔꓲ ꓗꓳ-ꓢ-ꓔ-ꓔꓲ ꓟꓯꓼ ꓜꓴ ꓔꓯ ꓠꓬ ꓟꓯꓼ ꓜꓲꓽ ꓒ ꓥ ꓟ ꓟꓯ-ꓢꓲ-ꓔꓲ-ꓣꓴ-ꓢ ꓟꓯꓼ ꓜꓴ ꓠꓬ ꓙꓳ ꓡꓰˍ ꓟ ꓪꓴꓸ ꓠꓬꓲ ꓟꓯꓼ ꓓꓶꓽ ꓡꓯꓽ ꓧꓳ ꓢꓲ ꓡꓯꓽ ꓧꓳˍ ꓕꓯ ꓞꓳꓹ ꓡꓰˍ ꓟ ꓥ ꓡꓳ꓿ ꓟꓯꓼ ꓜꓲꓽ ꓒ ꓥ ꓟ ꓟꓯ-ꓢꓲ-ꓔꓲ-ꓣꓴ-ꓢ ꓠꓬ ꓪꓴ-ꓢ ꓔꓯ ꓟꓽ ꓦ ꓡꓱ ꓢꓴ ꓥ ꓟ ꓪꓴꓸ ꓠꓬꓲ ꓑꓯꓸ ꓖꓯ ꓐꓯˍ ꓟ ꓕꓳ ꓶ ꓗꓪ ꓐꓳ ꓔ ꓟ ꓕꓳ ꓶ ꓗꓪ ꓬꓲ ꓡꓳꓸ ꓠꓬꓲˍ ꓕꓯ ꓣꓳ-ꓟ ꓟꓯꓼ ꓜꓴ ꓐꓴ ꓞꓳꓹ ꓡꓰˍ ꓟ ꓟꓶꓽ ꓡꓰˍ ꓟ ꓬꓲ ꓙꓵꓹ ꓛꓲ ꓡ ꓡꓳ ꓐꓳ ꓔ ꓟ ꓕꓳ ꓶ ꓔꓯ ꓡꓳꓸ ꓟꓳꓻ ꓗꓷ ꓗꓸ ꓠꓯ ꓮꓽ ꓘꓶꓸ ꓛꓲ ꓙꓳ ꓡꓰˍ ꓟ ꓥ ꓡꓳ꓿ ꓟꓯꓼ ꓜꓲꓽ ꓒ ꓟꓯ-ꓢꓲ-ꓔꓲ-ꓣꓴ-ꓢ ꓠꓬ ꓬꓲ ꓟꓯꓼ ꓜꓴ ꓔꓯ ꓪꓸ ꓔꓲ ꓗꓳ-ꓢ-ꓔ-ꓔꓲ ꓐꓰ ꓢꓲ ꓡꓯꓽ ꓧꓳ ꓓꓶꓽ ꓡꓯꓽ ꓧꓳ ꓠꓹ ꓟ ꓐꓱ ꓶ ꓔꓲ-ꓐꓯ ꓟꓲ ꓔ ꓟ ꓟꓴꓽ ꓗꓪ ꓛꓲ ꓙꓰ ꓝꓲˍ ꓟ ꓥ ꓡꓳ꓿ ꓖꓳ ꓡꓱ ꓥ ꓟꓲ ꓪꓴ-ꓢ ꓦ ꓡꓱ ꓢꓴ ꓪꓸ ꓔꓲ ꓥ ꓟ ꓗꓳ-ꓢ-ꓔꓯ ꓟꓯꓼ ꓜꓴ ꓠꓬ ꓣꓳ-ꓟ ꓟꓯꓼ ꓜꓴ ꓒ ꓐꓴ ꓡꓰ ꓙꓲˍ ꓟ ꓗꓴꓷꓼ ꓕꓲ ꓗꓴꓷꓼ ꓡꓰ ꓕꓲ ꓗꓴꓷꓼ ꓔꓯ ꓧꓪꓸ ꓡꓰˍ ꓟ ꓥ ꓡꓳ꓿ ꓪꓸ ꓔꓲ ꓗꓳ-ꓢ-ꓔꓯ ꓟꓯꓼ ꓜꓴ ꓔꓯ ꓑ ꓫꓬꓼ ꓐꓴ ꓠꓬ ꓮꓽ ꓟꓬꓹ ꓛꓲ ꓘꓳ ꓣꓴˍ ꓟ ꓥ ꓡꓳ꓿ ꓖꓳ ꓟ ꓡꓰ ꓟꓽ ꓞꓲ ꓗꓳ-ꓢ-ꓔꓯ ꓪꓸ ꓔꓲ ꓔꓯ ꓟꓲ ꓓꓳꓽ ꓖꓶˍ ꓟ ꓪꓴꓸ ꓠꓬꓲ ꓡꓳ ꓒꓱ ꓬꓲ ꓪꓴꓸ ꓓꓴꓽ ꓡ ꓟ ꓔꓶꓸ ꓗꓪ ꓪꓸ ꓔꓲ ꓗꓳ-ꓢ-ꓔꓯ ꓐꓬꓱꓽ ꓔꓯ ꓑꓴꓽ ꓔ ꓢꓲ ꓠꓬꓲ ꓠꓬꓲꓸ ꓠꓬꓲ ꓗꓪ ꓛꓲ ꓙꓳˍ ꓟ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓲ ꓚꓵꓹ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓰ ꓑꓰꓺ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓙꓴ ꓔꓯ ꓠꓽ ꓠꓹ ꓓꓴ ꓬꓲ ꓡꓯ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓚ ꓟꓲ ꓟꓸ ꓟꓲ ꓐꓴ ꓔꓯ ꓐꓯ ꓟꓴ ꓖꓽ ꓟ ꓙꓴ ꓗꓪ ꓐꓰ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓟꓸ ꓟꓲ ꓔꓯ ꓐꓯ ꓟꓴ ꓖꓶ ꓩꓴ ꓡ ꓥꓳ꓿ ꓮ-ꓐ-ꓣ-ꓦ ꓢ-ꓣ ꓐꓰ ꓬꓲ ꓪꓽ ꓤ ꓬꓲ-ꓢ ꓐꓴ ꓠꓬ ꓪꓴ-ꓢ ꓡꓰ ꓶꓼ ꓜꓴ ꓫꓱꓹ ꓜꓴ ꓝꓲˍ ꓠꓬꓲ ꓬꓲ ꓪꓽ ꓠꓬ ꓕꓲ ꓠꓬꓲ ꓗꓸ ꓠꓯꓸ ꓕꓲ ꓠꓬꓲ ꓮꓽ ꓘꓶꓸ ꓐꓳ ꓡ ꓐꓳ ꓶ ꓮꓽ ꓟꓬꓹ ꓜꓳ ꓡ ꓡꓳ꓿ ꓬꓲ ꓪꓽ ꓠꓬ ꓘꓷ-ꓠ ꓟꓵꓽ ꓗꓪ ꓡꓰ ꓔꓬ ꓢꓲ ꓪꓴ-ꓢ ꓡꓰ ꓬꓲ ꓪꓽ ꓔꓯ ꓕꓵꓼ ꓪ ꓖꓶ ꓡ ꓟ ꓮꓽ ꓙꓵ ꓔꓯ ꓞꓳ ꓫꓱ ꓔꓬ ꓡꓳ꓿ ꓗꓸ ꓠꓯꓸ ꓕꓯ ꓢ-ꓣ ꓠꓬ 127 ꓘꓳꓼ ꓕꓯ ꓫꓴ꓿ ꓮ-ꓐ-ꓣ-ꓦ ꓥ ꓟꓲ ꓘꓷ-ꓠ ꓟꓵꓽ ꓢꓴ ꓕꓲ ꓣꓳ ꓔꓬ ꓗꓪ ꓪꓴꓻ ꓔ ꓟ ꓟꓵꓽ ꓗꓪ ꓟ ꓶꓸ ꓘꓴ ꓗꓪ ꓢ-ꓣ ꓔꓯ ꓔꓵꓸ ꓗꓷꓳ꓿ ꓮ ꓟꓶ ꓕꓯ ꓬꓲ-ꓢ ꓠꓬ 20 ꓪꓴꓽ ꓡ ꓥ ꓟꓲ ꓤ ꓟꓶ ꓠꓽ ꓟꓽ ꓙꓳ ꓡꓰ ꓢꓰ꓿ ꓖꓳ ꓡꓱ ꓠꓬꓲ ꓬꓲ ꓐꓹ ꓐ ꓮ-ꓐ-ꓣ-ꓦ ꓠꓬ ꓬꓲ ꓔꓯ ꓣꓱꓽ ꓙ ꓢꓴ ꓐꓴ ꓔꓯ ꓙꓵꓽ ꓢꓴ ꓔꓯ ꓘꓴ ꓢꓲ ꓠꓴ ꓠꓬ ꓥꓪ ꓟꓵꓽ ꓥꓪ ꓡꓳ ꓗꓪ ꓙꓰ ꓢꓲ ꓥꓪ ꓤ ꓐꓱ ꓶ ꓤ ꓟꓶ ꓧꓪ ꓖꓶˍ ꓥꓳ ꓐꓰ ꓪꓵꓼ ꓙꓱꓽ ꓡꓯꓸ ꓐꓰ ꓐꓯ ꓖꓶˍ ꓡꓳ꓿ ꓪꓴ-ꓢ ꓡꓰ ꓮ-ꓐ-ꓣ-ꓦ ꓔꓯ ꓥꓪ ꓠꓬ ꓕꓱ ꓕꓲ ꓟꓵꓽ ꓔꓯ ꓠꓴ ꓞꓲꓼ ꓤ ꓡꓯꓹ ꓤ ꓔꓯ ꓖꓶˍ ꓥꓳ ꓐꓰ ꓐꓯ ꓔ ꓟ ꓐꓯ ꓘꓶ ꓐꓲ ꓡꓰ ꓝꓲ ꓠꓹ ꓟ ꓐꓱ ꓶ ꓬꓲ ꓠꓬ ꓬꓲ ꓓꓳ ꓡ ꓗꓷ ꓟ ꓟꓵꓽ ꓗꓪ ꓐꓰ ꓬꓲ ꓤ ꓐꓱ ꓶ ꓤ ꓟꓶ ꓕꓲ ꓣꓳ ꓧꓪ ꓖꓶ ꓠꓲꓹ ꓫꓵˍ ꓟ ꓥ ꓡꓳ꓿ ꓖꓳ ꓕꓯ ꓣꓱꓽ ꓙ ꓢꓴ ꓠꓬ ꓮ-ꓐ-ꓣ-ꓦ ꓬꓲ ꓡꓳꓼ ꓕꓳ ꓞꓲ ꓟ ꓐꓰ ꓒꓵꓽ ꓶ ꓮꓽ ꓟꓬꓹ ꓙꓰ ꓢꓲ ꓬꓲ ꓢꓲ ꓒꓽ ꓮ-ꓐ-ꓣ-ꓦ ꓬꓲ ꓫꓵꓽ ꓬꓲ ꓧꓪꓽ ꓔꓬ ꓟ ꓟꓲ-ꓢꓳ-ꓒꓳ-ꓔ-ꓟꓲ ꓟꓵꓽ ꓗꓪ ꓓꓳ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓬꓲ ꓕꓲ ꓦꓲ ꓢꓴ ꓔꓬ ꓗꓷ ꓟ ꓟꓵꓽ ꓗꓪ ꓞꓲ ꓬꓰˍ ꓕꓯ ꓬꓲ ꓡꓳꓼ ꓕꓳ ꓐꓴ ꓔꓯ ꓬꓲꓻ ꓙ ꓗꓷ ꓓꓳ ꓠꓹ ꓟ ꓬꓲꓻ ꓙ ꓘꓴ ꓕꓲ ꓟ ꓗꓪ ꓠꓽ ꓗꓷꓳ꓿ ꓬꓲ-ꓢ ꓐꓱ ꓶ ꓪꓴ-ꓢ ꓡꓰ ꓢꓲ ꓚꓰꓸ ꓔ ꓟ ꓤ ꓟꓶ ꓤ ꓮ ꓡꓲ ꓕꓲ ꓣꓳ ꓥ ꓟ ꓢꓷꓸ ꓡꓰ ꓠꓹ ꓟ ꓐꓱ ꓶ ꓬꓲ ꓠꓬ ꓕꓱ ꓡꓱ ꓪꓽ ꓘꓴˍ ꓡꓳ꓿ ꓪꓴ-ꓢꓺꓳ꓾ ꓠꓬꓲꓸ ꓠꓬꓲ ꓠꓴ ꓥꓪ ꓔꓯ ꓬꓲꓻ ꓙ ꓡ ꓢꓲ ꓥꓪ ꓢꓲ ꓒꓽ ꓮ-ꓐ-ꓣ-ꓦ ꓔꓯ ꓠꓴ ꓫꓱꓸ ꓤ ꓠꓲꓹ ꓟꓳꓸ ꓖꓶ ꓡꓯ꓿ ꓤ ꓟꓶ ꓡꓯꓸ ꓮ ꓡꓲ ꓕꓲ ꓣꓳ ꓔꓯ ꓠꓴ ꓠꓱꓸ ꓐꓬ ꓣꓳ ꓬꓯꓼ ꓡꓰ ꓢꓲ ꓥꓪ ꓔꓯ ꓬꓲꓻ ꓙ ꓮꓸ ꓔꓲꓸ ꓖꓶ ꓓꓳ ꓡꓯ ꓐꓯ ꓖꓶˍ ꓠꓬ ꓓꓳ ꓡꓯ꓿ ꓠꓴ ꓡꓳꓽ ꓕꓳ ꓔꓯˍ ꓟꓲ ꓥꓪ ꓖꓶ ꓓꓳ ꓛꓵꓽˍ ꓡꓳ ꓐꓰ ꓒꓳꓹ ꓖꓶ ꓡ ꓝꓲ꓿ ꓖꓳ ꓕꓲ ꓣꓳ ꓠꓬ ꓬꓲ-ꓢ ꓐꓱ ꓶ ꓠꓴ ꓡꓰ ꓢꓲ ꓔ ꓢꓴ ꓒꓬꓱꓼ ꓡ ꓝꓲ ꓐꓰ ꓪꓽ ꓘꓴˍ ꓡꓳ꓿ ꓣꓱꓽ ꓙ ꓢꓴ ꓠꓬ ꓖꓳ ꓡꓱ ꓪꓽ ꓘꓴ ꓔꓬ ꓕꓯ ꓒꓬꓱꓽ ꓮꓽ ꓘꓶꓸ ꓡꓳꓸ ꓐꓬ ꓟ ꓤ ꓟꓶ ꓤ ꓕꓲ ꓣꓳ ꓠꓬ ꓬꓲ ꓠꓱꓸ ꓐꓬ ꓗꓪ ꓬꓲ ꓙ ꓧꓳꓽ ꓠꓹ ꓟ ꓐꓱ ꓶ ꓬꓲ ꓙ ꓘꓴ ꓗꓪ ꓛꓲ ꓡ ꓡꓳ꓿ ꓣꓱꓽ ꓙ ꓢꓴ ꓠꓬ ꓔꓷꓹ ꓙꓰ ꓢꓲ ꓠꓴ ꓠꓱꓸ ꓐꓬ ꓗꓪ ꓟ ꓬꓲ ꓙ ꓥꓪ ꓔꓯ ꓮꓸ ꓔꓲꓸ ꓖꓶ ꓓꓳ ꓡꓯ ꓐꓯ ꓖꓶˍ ꓕꓯ ꓤ ꓟꓶ ꓤ ꓖꓳ ꓕꓲ ꓣꓳ ꓠꓬ ꓠꓱꓸ ꓐꓬ ꓕꓱ ꓟ ꓗꓪ ꓐꓰ ꓓꓳ ꓝꓮꓲ ꓠꓴ ꓡꓳꓼ ꓕꓳ ꓐꓴ ꓔꓯ ꓟꓲ ꓓꓳ ꓐꓳ ꓡꓰ ꓗꓪ ꓞꓲ ꓬꓲꓻ ꓙ ꓚꓵ ꓖꓶ ꓛꓱꓽ ꓡꓳ ꓐꓰ ꓒꓳꓹ ꓖꓶ ꓡꓳ꓿ ꓤ ꓟꓶ ꓤ ꓠꓬ ꓬꓲꓻ ꓙ ꓚꓵ ꓠꓬꓲ ꓡꓳꓼ ꓕꓳ ꓐꓴ ꓔꓯ ꓬꓲꓻ ꓙ ꓖꓶ ꓓꓳ ꓠꓬꓲ ꓐꓰ ꓟꓬꓱꓽ ꓟꓬ ꓔꓬ ꓕꓯ ꓮ-ꓐ-ꓣ-ꓦ ꓬꓲ ꓣꓱꓽ ꓙ ꓢꓴ ꓠꓬ ꓤ ꓟꓶ ꓤ ꓕꓱ ꓕꓲ ꓣꓳ ꓠꓬ ꓬꓲ-ꓢ ꓐꓱ ꓶ ꓪꓴ-ꓢ ꓡꓰ ꓢꓲ ꓔ ꓟ ꓥ ꓟꓽ ꓥ ꓢꓷꓸ ꓠꓹ ꓟ ꓟꓽ ꓪꓳꓹ ꓔꓬ ꓢꓲ ꓡꓳꓸ ꓠꓬꓲ ꓔꓬ ꓡꓳ꓿ ꓖꓳ ꓗꓸ ꓠꓯꓸ ꓬꓲ ꓡꓰ ꓠꓴ ꓟꓬꓱꓺ ꓮ ꓡꓲ ꓥ ꓡ꓾ ꓠꓴ ꓠꓬ ꓮꓽ ꓟ ꓮꓸ ꓟꓲꓽ ꓥ ꓡ ꓐꓰ ꓠꓽ ꓠꓬꓲˍ ꓕꓯ ꓤ ꓟꓶ ꓤ ꓡꓰ ꓥꓪ ꓠꓬ ꓤ ꓐꓱ ꓘꓹ ꓥꓳ꓾ ꓠꓻ ꓧꓳ ꓐꓰ ꓟꓲ-ꓡꓲ-ꓘꓶ ꓬꓲ ꓤ ꓐꓱ-ꓕꓴ-ꓡꓶ ꓬꓲ ꓮꓸ ꓟꓲꓽ ꓥꓳ ꓐꓰ ꓒꓳꓹ ꓖꓶˍ ꓡꓳ꓿ ꓖꓳ ꓕꓯ ꓣꓱꓽ ꓙ ꓢꓴ ꓖꓳ ꓕꓲ ꓣꓳ ꓠꓬ ꓞꓲ ꓝꓲꓸ ꓖꓶ ꓢꓲ ꓪꓴ-ꓢ ꓔꓯ ꓪꓴꓸ ꓓꓵ ꓕꓱ ꓢꓲ ꓠꓬꓲ ꓥꓪ ꓢꓲ ꓒꓽ ꓮ-ꓐ-ꓣ-ꓦ ꓬꓲ ꓫꓵꓽ ꓤ ꓧꓪꓸ ꓤ ꓦꓲ ꓗꓪ ꓔꓱꓹ ꓔꓱꓹ ꓧꓳꓽ ꓛꓲ ꓡ ꓠꓬꓲ ꓪꓴ-ꓢ ꓔꓯ ꓥꓪ ꓫꓱꓸ ꓖꓶˍ ꓥꓳ꓿ ꓮ ꓟꓶ ꓠꓬ ꓪꓴ-ꓢ ꓬꓲ ꓐꓲꓽˍ ꓟ ꓤ ꓟꓶ ꓤ ꓠꓬ ꓬꓲ-ꓢ ꓬꓲ ꓤ ꓟꓶ ꓬꓲꓼ ꓠꓹ ꓟ ꓐꓱ ꓶ ꓥꓪ ꓐꓰ ꓕꓲ ꓞꓳꓼ ꓞꓳ ꓙꓰ ꓠꓹ ꓟ ꓐꓱ ꓶ ꓥꓪ ꓪꓽ ꓘꓴˍ ꓥꓳ ꓐꓰ ꓐꓯ ꓢꓲ ꓪꓽ ꓘꓴˍ ꓡꓳ꓿ ꓤ ꓐꓱ ꓘꓹ ꓥ ꓟꓲ ꓬꓲ ꓦꓲ ꓗꓪ ꓔꓷꓹ ꓙꓰ ꓢꓲ ꓬꓲꓻ ꓙ ꓘꓴ ꓗꓪ ꓒꓬꓱꓼ ꓗꓷ ꓟ ꓑꓴ ꓔꓯ ꓬꓲꓻ ꓟꓹ ꓟ ꓔꓯ ꓑꓯꓹ ꓟꓸ ꓖꓶˍ ꓡꓳ꓿ ꓤ ꓐꓱ ꓘꓹ ꓬꓲ ꓮ ꓬꓲ ꓡ ꓑ ꓠꓯꓸ ꓟꓲ ꓬꓲꓻ ꓙ ꓘꓴ ꓗꓪ ꓔꓷꓹ ꓙꓰ ꓢꓲ ꓣꓱꓽ ꓙ ꓢꓴ ꓐꓰ ꓡꓳꓽ ꓕꓳ ꓐꓴ ꓔꓯ ꓚꓽ ꓓꓴ ꓖꓶ ꓠꓹ ꓟ ꓪꓴꓽ ꓧꓶ ꓠꓽ ꓝꓲ ꓠꓹ ꓟ ꓐꓱ ꓶ ꓬꓲ ꓦꓲ ꓗꓪ ꓘꓴꓻ ꓔꓯ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓡꓰ ꓬꓲ ꓔꓯ ꓮ ꓡꓲ ꓬꓲ ꓝꓲˍ ꓟ ꓐꓰ ꓤ ꓐꓱ ꓘꓹ ꓔꓯ ꓮ ꓡꓲ ꓟꓳꓻ ꓗꓷ ꓟ ꓔꓯ ꓤ ꓐꓱ ꓘꓹ ꓕꓲ ꓦꓲ ꓢꓴ ꓐꓴ ꓔꓯ ꓑꓯꓹ ꓟꓸ ꓖꓶ ꓗꓷꓳ꓿ ꓝꓮꓲ ꓤ ꓐꓱ ꓘꓹ ꓔꓯ ꓬꓲ ꓐꓰ ꓕꓲ ꓪꓽ ꓬꓲꓼ ꓙꓰ ꓢꓲ ꓬꓲ-ꓢ ꓤ ꓟꓶ ꓬꓰˍ ꓥꓳ ꓪ ꓐꓰ ꓠꓽ ꓠꓬꓲˍ ꓡꓳ꓿ ꓕꓱ ꓟ ꓠꓬ ꓪꓴ-ꓢ ꓡꓰ ꓚꓽ ꓖꓶ ꓔ ꓟ ꓥ ꓠꓬꓲ ꓬꓲ ꓕꓲ ꓦꓲ ꓢꓴ ꓠꓬ ꓮꓸ ꓫꓵˍ ꓟꓲ ꓟꓽ ꓐꓯ ꓞꓷꓹ ꓤ ꓐꓱ ꓘꓹ ꓔꓯ ꓡꓰ ꓓꓵꓽ ꓙꓽ ꓠꓬꓲ ꓝꓲˍ ꓡꓳ꓿ ꓤ ꓐꓱ ꓘꓹ ꓥ ꓟꓲ ꓘꓶꓹ ꓠꓽ ꓟꓵꓽ ꓗꓪ ꓙꓰ ꓢꓲ ꓬꓲ-ꓢ ꓬꓲ ꓤ ꓟꓶ ꓬꓰ ꓠꓹ ꓟ ꓢꓪꓸ ꓞꓷꓹ ꓗꓷꓳ꓿ ꓖꓳ ꓗꓸ ꓠꓯꓸ ꓣꓱꓽ ꓙ ꓢꓴ ꓠꓬ ꓮ-ꓐ-ꓣ-ꓦ ꓡꓰ ꓖꓶ ꓝꓲˍ ꓟ ꓒꓴ ꓐꓰ ꓫꓱꓸ ꓡꓰ ꓫꓬꓹ ꓔ ꓟ ꓓꓵ ꓓꓴ ꓗꓪꓽ ꓓꓴ ꓣꓴ ꓓꓳ ꓡ ꓢꓲ ꓤ ꓐꓱ ꓘꓹ ꓐꓰ ꓬꓲ ꓕꓲ ꓦꓲ ꓢꓴ ꓔꓯ ꓖꓶˍ ꓡꓳ꓿ ꓖꓳ ꓗꓸ ꓠꓯꓸ ꓕꓲ ꓠꓯꓼ ꓤ ꓐꓱ ꓘꓹ ꓠꓬ ꓬꓲ ꓕꓲ ꓦꓲ ꓢꓴ ꓐꓴ ꓡꓰ ꓶꓼ ꓥꓳꓽ ꓙꓴꓽ ꓖꓶ ꓡ ꓟ ꓔꓯ ꓘꓳꓹ ꓣꓴ ꓗꓷ ꓗꓸ ꓠꓯꓸ ꓬꓲ ꓠꓬ ꓬꓲ ꓔꓯ ꓡꓳꓸ ꓙ ꓢꓴ ꓔꓯ ꓧꓳꓽ ꓢꓲ ꓮ-ꓐ-ꓣ-ꓦ ꓔꓯ ꓣꓱꓽ ꓙ ꓢꓴ ꓐꓰ ꓕꓲ ꓞꓳꓼ ꓙꓰˍ ꓡꓳ꓿ ꓮꓽ ꓟꓬꓹ ꓠꓬꓲ ꓙꓰ ꓗꓷ ꓗꓸ ꓠꓯꓸ ꓤ ꓐꓱ ꓘꓹ ꓡꓳꓸ ꓠꓬꓲ ꓗꓷ ꓕꓯ ꓦ ꓟꓲ ꓗꓪ ꓦꓰꓼ ꓔꓬ ꓟ ꓡ ꓞꓳ ꓕꓲ ꓣꓳ ꓬꓲ ꓪꓽ ꓔꓬ ꓗꓪ ꓡ ꓔꓬ ꓟ ꓔꓯ ꓟꓳꓻ ꓡꓰꓳ꓿ ꓖꓳ ꓡꓱ ꓠꓬꓲ ꓬꓲ ꓠꓬ ꓡꓳꓽ ꓕꓳ ꓕꓯꓽ ꓢꓲ ꓗꓪ ꓐꓰ ꓬꓯꓼ ꓡꓰ ꓢꓲ ꓣꓳ ꓔꓯ ꓛꓲ ꓡ ꓟ ꓖꓳ ꓕꓲ ꓣꓳ ꓠꓬ ꓮꓽ ꓟ ꓥ ꓡ ꓐꓰ ꓠꓽ ꓠꓬꓲˍ ꓡꓳ꓿ ꓣꓱꓽ ꓙ ꓢꓴ ꓥ ꓟꓲ ꓥꓪ ꓢꓲ ꓒꓽ ꓬꓲ-ꓢ ꓥꓳ ꓐꓰ ꓒꓳꓹ ꓖꓶˍ ꓡꓳ꓿ ꓖꓳ ꓗꓸ ꓠꓯꓸ ꓬꓲ-ꓢ ꓐꓰ ꓤ ꓐꓱ ꓘꓹ ꓐꓴ ꓡꓯꓼ ꓒꓯꓹ ꓝꓸ ꓗꓷꓳ꓿ ꓬꓲ-ꓢ ꓥ ꓟꓲ ꓤ ꓐꓱ ꓘꓹ ꓔꓯ ꓮꓽ ꓘꓶꓸ ꓠꓲꓽ ꓠꓵˍ ꓡꓳ꓿ ꓬꓲ ꓘꓳꓼ ꓟꓶ ꓤ ꓖꓶ ꓡꓬ ꓗꓪ ꓞꓲ ꓬꓲ ꓪꓽ ꓠꓬꓲ ꓣꓳ ꓔꓯ ꓤ ꓠꓱ ꓟꓽ ꓙꓳ ꓡꓰ ꓢꓰ꓿ ꓖꓳ ꓡꓱ ꓠꓬꓲ ꓬꓲ ꓢ ꓠꓬ ꓠꓲꓹ ꓟ ꓟꓽ ꓙ ꓙ ꓟꓶꓽ ꓘꓶꓽ ꓠꓯꓼ ꓠꓯꓼ ꓪꓴ-ꓢ ꓔꓯ ꓪꓽ ꓘꓴˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓘꓴ ꓘꓶꓽ ꓔꓯ ꓓꓽ ꓔꓳꓹ ꓖꓶ ꓢꓲ ꓤ ꓐꓱ ꓘꓹ ꓐꓰ ꓬꓲ ꓢ ꓐꓴ ꓔꓯ ꓤ ꓙꓱ ꓖꓶˍ ꓡꓳ꓿ ꓤ ꓙꓱ ꓗꓳꓸ ꓠꓬꓲ ꓣꓳ ꓠꓬ ꓬꓰ-ꓢꓴ ꓐꓰ ꓬ-ꓗꓴ ꓥ ꓡꓳ꓿ ꓬꓰ-ꓢꓴ ꓐꓰ ꓬ-ꓗꓴ ꓠꓬ ꓢꓲꓽ ꓫꓸ ꓕꓳ ꓶ ꓗꓪ ꓐꓳ ꓞꓲ ꓔ ꓟ ꓬꓲ ꓪꓴꓸ ꓟ ꓤ ꓙꓱ ꓐꓴ ꓥ ꓡꓳ꓿ ꓬꓲ ꓪꓽ ꓠꓬꓲ ꓣꓳ ꓠꓬ ꓬꓲ ꓪꓽ ꓟꓹ ꓟ ꓤ ꓐꓱ ꓘꓹ ꓦꓲ ꓛꓲ ꓗꓪ ꓔꓬ ꓕꓯ ꓡꓰ ꓶꓸ ꓡꓯꓽ ꓘꓳ ꓔꓬ ꓡꓳ ꓐꓰ ꓢꓲꓽ ꓫꓸ ꓕꓳ ꓶ ꓗꓪ ꓑꓯꓹ ꓔ ꓡꓳ꓿ ꓖꓳ ꓡꓱ ꓠꓬꓲ ꓤ ꓐꓱ ꓘꓹ ꓠꓬ ꓕꓱ ꓟ ꓮ ꓡꓲ ꓗꓸ ꓡ ꓐꓰ ꓪꓴ-ꓢ ꓔꓯ ꓠ ꓠꓬꓲ ꓗꓷ ꓠꓬ ꓪꓴ-ꓢ ꓡꓰ ꓬꓲ ꓔꓯ ꓠꓴ ꓤ ꓘꓶꓻ ꓗꓪ ꓞꓳ ꓫꓵꓽ ꓠꓬꓲ ꓫꓵꓽ ꓔ ꓡꓳ꓿ ꓞꓳ ꓫꓵꓽ ꓕꓱ ꓕꓲ ꓫꓵꓽ ꓠꓬ ꓖꓳ ꓕꓲ ꓫꓵꓽ ꓕꓯ ꓢꓲ ꓪꓽ ꓠꓬꓲ ꓢꓲ ꓪꓴꓽ ꓢꓴ ꓠꓬ ꓣꓳ ꓢꓴ ꓔꓯ ꓣꓱꓽ ꓙ ꓠ ꓗꓷ ꓡꓰˍ ꓥꓳ ꓐꓰ ꓐꓯ ꓖꓶˍ ꓡꓳ꓿ ꓮ ꓟꓶ ꓐꓯ ꓟꓴ ꓖꓶ ꓖꓶ ꓟ ꓠꓬ ꓢꓲꓽ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓣꓱꓽ ꓐꓹ ꓗ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿ ꓮ ꓟꓶ ꓠꓬ ꓬꓲ ꓟꓶ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓮꓽ ꓙꓵ ꓔꓯ ꓪꓴ-ꓢ ꓡꓰ ꓶꓼ ꓥꓳ ꓙꓴ ꓗꓷ ꓝꓲ ꓮꓽ ꓙꓵ ꓢꓴ ꓧꓪ ꓧꓪ ꓔꓬ꓿ꓡꓳ ꓒꓱ ꓗꓪ ꓔꓬ ꓠꓬꓲ ꓢꓲ ꓠꓲ ꓔꓯ ꓧꓪ ꓥꓳ ꓡꓳ ꓔ ꓗꓴ ꓗꓪ ꓛꓲ ꓠꓹ ꓟ ꓢꓲ ꓕꓲ ꓢꓲ ꓠꓬꓲ ꓟꓲ ꓕꓲ ꓦꓬꓼ ꓠꓬꓲ ꓠꓯ ꓗꓪ ꓕꓱ ꓡꓳ ꓢꓲ ꓪꓰ ꓕꓯ ꓢꓲ ꓐꓲ ꓜꓲ ꓓꓴ ꓥ ꓟꓲ ꓠꓲ ꓟ ꓠꓲ ꓡꓶ ꓔꓯ ꓥꓪ ꓓꓵꓽ ꓙ ꓛꓳ ꓗꓷ ꓡꓳ꓿ ꓤ ꓗꓴ ꓡꓯ ꓤ ꓠꓴ ꓘꓶꓽ ꓐꓶ ꓓꓴ ꓠꓲ ꓠꓯ ꓗꓪ ꓙꓳ ꓟ ꓙꓳ ꓫꓵꓽ ꓮꓽ ꓙꓵ ꓕꓯ ꓢꓲ ꓠꓴ ꓔꓯ ꓡꓰ ꓥꓪ ꓢꓲ ꓣꓳ ꓔ ꓟ ꓕꓲ ꓤꓲ ꓠꓲ ꓠꓲ ꓠꓴ ꓐꓰ ꓞꓳ ꓙꓳ ꓙ ꓥꓳ ꓕꓳ ꓥꓳ ꓐꓬ ꓡꓰ ꓝꓲ ꓓꓴ ꓓꓴ ꓜꓳ ꓡ ꓥ ꓟꓲ ꓟꓲ ꓠꓯ ꓬꓲ ꓡꓳ ꓐꓰ ꓫꓵꓽ ꓡꓲ ꓐ ꓡ ꓟꓲ ꓣꓳ ꓠꓱ ꓠꓲꓹ ꓠꓬ ꓮ ꓕꓯ ꓟꓲ ꓓ ꓥꓳ꓿ ꓠꓴ ꓐꓲ ꓔ ꓗꓹ ꓟ ꓠꓬ ꓠꓬꓲ ꓠꓲꓹ ꓠꓵ ꓤ ꓥꓳ꓿ ꓗꓳꓹ ꓗꓹ ꓟ ꓠꓬ ꓠꓬꓲ ꓔꓯ ꓥꓪ ꓟꓲ ꓡꓰ ꓟꓽ ꓓ꓿ ꓠꓲꓹ ꓟ ꓦ ꓐꓲ ꓟꓳ ꓢꓲ ꓠꓴ ꓔꓯ ꓢꓲ ꓙ ꓟꓲ ꓶꓼ ꓤ ꓗꓴ ꓡꓰ ꓠꓬꓲ ꓮ ꓡꓲ ꓟꓽ ꓣꓳ꓿ꓡꓳ ꓒꓱ ꓗꓪ ꓔꓬ ꓠꓬꓲ ꓢꓲ ꓠꓲ ꓔꓯ ꓧꓪ ꓥꓳ ꓡꓳ ꓔ ꓖꓴ ꓗꓪ ꓛꓲ ꓠꓹ ꓟ ꓢꓯꓼ ꓕꓵꓼ ꓢꓲ ꓠꓬꓲ ꓟꓲ ꓕꓯ ꓠꓬ ꓠꓬꓲ ꓠꓯꓸ ꓗꓪ ꓒꓱ ꓡꓳ ꓢꓲ ꓪꓰ ꓕꓯ ꓢꓲ ꓐꓲ ꓜꓲ ꓓꓴ ꓥ ꓟꓲ ꓠꓲꓹ ꓟ ꓠꓲꓹ ꓡꓶ ꓔꓯ ꓥꓪ ꓓꓵꓽ ꓙ ꓛꓳ ꓗꓷ ꓡꓳ꓿ ꓤ ꓗꓴ ꓡꓯꓸ ꓤ ꓠꓴ ꓘꓶꓽ ꓑꓶꓸ ꓓꓴ ꓠꓲꓹ ꓠꓯ ꓗꓪ ꓙꓳ ꓟ ꓙꓳ ꓫꓵꓽ ꓮꓽ ꓙꓵ ꓕꓯ ꓢꓲ ꓠꓴ ꓔꓯ ꓡꓰ ꓥꓪ ꓢꓲ ꓣꓳ ꓔ ꓟ ꓕꓲ ꓤꓶ ꓠꓲꓹ ꓠꓲ ꓠꓴ ꓐꓰ ꓞꓳ ꓙꓳ ꓙ ꓥꓳ꓿ ꓕꓳ ꓥꓳ ꓐꓬ ꓡꓰ ꓜꓲ ꓓꓳ ꓓꓳ ꓙꓳ ꓡ ꓥ ꓟꓲ ꓠꓲꓹ ꓠꓯ ꓬꓲ ꓡꓳ ꓐꓰ ꓫꓵꓽ ꓡꓲ ꓐ ꓡ ꓟꓲ ꓣꓳ ꓠꓱ ꓠꓲꓹ ꓠꓬ ꓮ ꓕꓯ ꓟꓲ ꓓ ꓥꓳ꓿ ꓠꓴ ꓐꓲ ꓔ ꓗꓹ ꓟ ꓠꓬ ꓠꓬꓲ ꓠꓲꓹ ꓠꓵ ꓤ ꓥꓳ꓿ ꓗꓳꓹ ꓗꓹ ꓟ ꓠꓬ ꓠꓬꓲ ꓔꓯ ꓥꓪ ꓟꓲ ꓡꓰ ꓟꓽ ꓓ꓿ ꓠꓲꓹ ꓟ ꓦ ꓐꓲ ꓟꓳ ꓢꓲ ꓠꓴ ꓔꓯ ꓢꓲ ꓙ ꓟꓲ ꓶꓼ ꓤ ꓗꓴ ꓡꓰ ꓠꓬꓲ ꓮ ꓡꓲ ꓟꓽ ꓣꓳ꓿ ꓠꓴ ꓐꓲ ꓔ ꓗꓹ ꓟ ꓠꓬ ꓠꓬꓲ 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 ꓤ ꓥꓳ꓿ ꓢꓴ ꓙꓽ ꓐꓰ ꓶꓼ ꓤ ꓗꓷ ꓡꓰ ꓠꓬꓲ ꓮ ꓡꓲ ꓟꓽ ꓣꓳ꓿ ꓠꓲꓹ ꓟ ꓦ ꓐꓲ ꓟꓳ ꓢꓲ ꓠꓴ ꓔꓯ ꓢꓲ ꓙꓽ ꓠꓲ ꓶꓼ ꓤ ꓗꓷ ꓡꓰ ꓠꓬꓲ ꓮ ꓡꓲ ꓟꓽ ꓣꓳ꓿